ᱡᱚᱦᱟᱨ ᱜᱮ ᱡᱚᱲᱤ ᱠᱚ, ᱟᱹᱞᱤᱧ ᱜᱮ ᱦᱚ ᱥᱮᱯᱮᱫ᱾ ᱛᱤᱥᱤᱝ ᱟᱹᱞᱤᱧ ᱱᱟᱣᱟ ᱱᱟᱣᱟ video ᱨᱮ update ᱟᱹᱜᱩ ᱠᱟᱛᱮ ᱞᱤᱧ ᱦᱤᱡᱩᱜ ᱠᱟᱱᱟ᱾ ᱮᱱᱫᱚ ᱢᱩᱪᱟᱹᱫ ᱦᱟᱹᱵᱤᱡ video ᱵᱚᱱ ᱧᱮᱞᱮᱭᱟ᱾ ᱱᱮᱱ ᱫᱩᱨᱟᱹᱝ ᱨᱮ singer ᱞᱮᱠᱟᱛᱮ ᱢᱮᱱᱟᱜ ᱠᱤᱱᱟ ᱵᱚᱥᱮᱱ ᱫᱟᱫᱟ ᱛᱤᱠᱤᱱ ᱮᱱᱛᱮ ᱜᱤᱛᱟ ᱫᱟᱹᱭ ᱛᱤᱠᱤᱱ᱾ Hero ᱞᱮᱠᱟᱛᱮ ᱢᱮᱱᱟᱜ ᱠᱤᱱᱟ ᱵᱤᱥᱱᱩ ᱥᱚᱭ ᱛᱤᱠᱤᱱ᱾ Heroine ᱞᱮᱠᱟᱛᱮ ᱢᱮᱱᱟᱜ ᱠᱤᱱᱟ ᱥᱚᱧᱡᱚᱱᱟ ᱴᱩᱰᱩ ᱢᱟᱹᱭ ᱛᱤᱠᱤᱱ᱾ Producer ᱞᱮᱠᱟᱛᱮ ᱢᱮᱱᱟᱜ ᱠᱤᱱᱟ ᱥᱩᱨᱮᱱᱫᱨᱚ ᱥᱚᱭ ᱛᱤᱠᱤᱱ᱾ ᱱᱮᱱ video ᱵᱚᱱ ᱧᱮᱞ ᱥᱟᱱᱟᱣ ᱛᱟᱱ ᱨᱮᱫᱚ ᱠᱚᱞᱦᱟᱨᱤᱭᱟᱱ ᱵᱷᱤᱨ Official YouTube channel ᱨᱮᱵᱚᱱ ᱧᱮᱞ ᱫᱟᱲᱮᱭᱟᱜᱼᱟ᱾ ᱱᱮᱱ ᱫᱩᱨᱟᱹᱝ ᱫᱚᱠᱤᱱ ᱚᱞ ᱛᱮᱰᱟ ᱟᱨᱭᱟᱱ ᱥᱟᱢᱟ ᱛᱤᱠᱤᱱ᱾ Singer ᱞᱮᱠᱟᱛᱮ ᱢᱮᱱᱟᱜ ᱠᱤᱱᱟ ᱞᱟᱭᱤᱱ ᱥᱴᱟᱨ ᱮᱱᱛᱮ ᱢᱤᱱᱩ ᱵᱟᱱᱨᱟ ᱛᱤᱠᱤᱱ᱾ Hero ᱞᱮᱠᱟᱛᱮ ᱢᱮᱱᱟᱜ ᱠᱤᱱᱟ ᱵᱚᱭᱯᱟᱭ ᱵᱚᱭᱚ ᱛᱤᱠᱤᱱ᱾ Heroine ᱞᱮᱠᱟᱛᱮ ᱢᱮᱱᱟᱜ ᱠᱤᱱᱟ ᱵᱟᱱᱨᱟ ᱢᱟᱹᱭ ᱛᱤᱠᱤᱱ᱾ Producer ᱞᱮᱠᱟᱛᱮ ᱢᱮᱱᱟᱜ ᱠᱤᱱᱟ ᱥᱟᱱᱛᱤ ᱫᱮᱵᱤ ᱛᱤᱠᱤᱱ ᱮᱱᱛᱮ ᱠᱟᱸᱰᱮ ᱵᱟᱱᱥᱤᱝ ᱛᱤᱠᱤᱱ᱾ ᱱᱮᱱ video ᱵᱚᱱ ᱧᱮᱞ ᱥᱟᱱᱟᱣ ᱛᱟᱱ ᱨᱮᱫᱚ RBS Creation YouTube channel ᱨᱮᱵᱚᱱ ᱧᱮᱞ ᱫᱟᱲᱮᱭᱟᱜᱼᱟ᱾ ᱱᱮᱱ ᱫᱩᱨᱟᱹᱝ ᱫᱚᱠᱤᱱ ᱚᱞ ᱛᱮᱰᱟ ᱥᱤᱵᱟ ᱥᱤᱝ ᱛᱤᱠᱤᱱ᱾ Singer ᱞᱮᱠᱟᱛᱮ ᱢᱮᱱᱟᱜ ᱠᱤᱱᱟ ᱱᱚᱨᱥᱤᱝ ᱥᱤᱨᱠᱟ ᱮᱱᱛᱮ ᱞᱚᱞᱤᱛᱟ ᱢᱩᱫᱟᱹᱭᱟ ᱢᱟᱹᱭ ᱛᱤᱠᱤᱱ᱾ Producer ᱞᱮᱠᱟᱛᱮ ᱢᱮᱱᱟᱜ ᱠᱤᱱᱟ ᱥᱩᱨᱚᱡᱽ ᱢᱟᱦᱟᱠᱩᱲ ᱛᱤᱠᱤᱱ ᱮᱱᱛᱮ ᱫᱮᱵᱮᱱᱫᱨᱚ ᱡᱟᱢᱩᱫᱟ ᱛᱤᱠᱤᱱ᱾ ᱱᱤᱭᱟᱹ ᱫᱚ studio version video ᱛᱟᱱᱟ᱾ ᱱᱮᱱ video ᱵᱚᱱ ᱧᱮᱞ ᱥᱟᱱᱟᱣ ᱛᱟᱱ ᱨᱮᱫᱚ ᱱᱚᱢᱤᱛᱟ Production YouTube channel ᱨᱮᱵᱚᱱ ᱧᱮᱞ ᱫᱟᱲᱮᱭᱟᱜᱼᱟ᱾ ᱱᱮᱱ ᱫᱩᱨᱟᱹᱝ ᱫᱚᱠᱤᱱ ᱚᱞ ᱛᱮᱰᱟ ᱰᱚᱢᱨᱩᱫᱷᱚᱨ ᱦᱚᱱᱟᱜᱟ ᱛᱤᱠᱤᱱ᱾ Singer ᱞᱮᱠᱟᱛᱮ ᱢᱮᱱᱟᱜ ᱠᱤᱱᱟ ᱜᱚᱝᱜᱟᱫᱷᱚᱨ ᱦᱮᱢᱵᱨᱚᱢ ᱛᱤᱠᱤᱱ᱾ Producer ᱞᱮᱠᱟᱛᱮ ᱢᱮᱱᱟᱜ ᱠᱤᱱᱟ ᱦᱚ ᱥᱚᱢᱟᱡᱽ Film Academy᱾ ᱱᱮᱱ video ᱵᱚᱱ ᱧᱮᱞ ᱥᱟᱱᱟᱣ ᱛᱟᱱ ᱨᱮᱫᱚ ᱦᱚ ᱥᱚᱢᱟᱡᱽ Film Academy YouTube channel ᱨᱮᱵᱚᱱ ᱧᱮᱞ ᱫᱟᱲᱮᱭᱟᱜᱼᱟ᱾ Video ᱪᱤᱞᱠᱮ ᱵᱚ ᱟᱫᱟ ᱠᱮᱰᱟ ᱤᱱᱟ comment ᱨᱮᱵᱚ ᱡᱟᱜᱟᱨ ᱱᱚᱜ ᱛᱟ᱾ ᱟᱨᱚ ᱜᱮ ᱪᱤᱞᱠᱮᱱ video ᱠᱚ ᱞᱤᱧ ᱵᱟᱭᱮ ᱤᱱᱟ comment ᱨᱮᱵᱚ ᱡᱟᱜᱟᱨ ᱱᱚᱜ ᱭᱟ᱾ ᱟᱨᱚ ᱱᱟᱣᱟ ᱱᱟᱣᱟ video ᱠᱚ ᱧᱮᱞ ᱞᱟᱹᱜᱤᱫ ᱱᱮᱱ channel ᱵᱚ subscribe ᱱᱚᱜ ᱛᱟ᱾ ᱮᱱᱮᱛᱮ ᱴᱷᱤᱲᱤᱝ ᱚᱛᱟ ᱟᱞᱚ ᱠᱟᱵᱚ ᱨᱤᱝ ᱮᱪᱟ᱾ Video ᱧᱮᱞ ᱠᱮᱱ ᱞᱟᱹᱜᱤᱫ ᱛᱮ ᱮᱥᱩ ᱮᱥᱩ ᱵᱤᱛᱤᱭᱟᱢ᱾